Morning. Good morning ꓠꓬ ꓐꓯ ꓓꓳ ꓮ ꓟꓶ ꓕꓲ ꓫꓵꓽ ꓞꓹ ꓤ ꓟꓲ ꓖ ꓡ ꓐ꓿ สวัสดีครับ ꓕꓱ ꓡꓱ ꓐꓯ ꓠꓯ ꓟꓲ ꓠꓯ ꓕꓲ ꓢꓲ ꓟ ꓟꓲ ꓠꓯ ꓕꓲ ꓡꓳꓸ ꓟ ꓗꓪ ꓞꓳ ꓛꓲ ꓞꓳ ꓙꓲ ꓐꓯ ꓖꓳ ꓟ ꓓ ꓓꓵꓽ ꓙ ꓚꓱꓹ ꓗꓷ ꓟꓽ ꓫꓱꓸ ꓧꓳ ꓫꓵꓻ ꓟ ꓔꓯ ꓟꓳ ꓛꓲ ꓡ ꓔꓯ ꓮꓽ ꓙꓵ ꓢꓴ ꓫꓵꓻ ꓙꓳ ꓢꓴ ꓡꓰ ꓥꓳ꓿ ꓟꓽ ꓥ꓿ ꓫꓵꓻ ꓙꓳ ꓢꓴ ꓡꓰ ꓫꓵꓻ ꓡ ꓟ ꓟꓽ ꓙꓲ ꓗꓷ ꓔ ꓢꓴ ꓡꓰ ꓥꓳ꓿ ꓖꓳ ꓕꓲ ꓠꓬꓲ ꓟꓴꓽ ꓜꓴꓽ ꓚꓵ ꓡ ꓕꓯ ꓡꓰ ꓗꓷ ꓬꓰ ꓮ ꓡꓳ ꓕꓯ ꓒ ꓐꓴ ꓡꓯꓽ ꓘꓳ ꓠꓯ ꓗ ꓬꓲ ꓮ ꓡꓲ ꓐꓯ ꓬꓲ ꓢꓲ ꓟ ꓔꓯ ꓘꓴ ꓧꓳ ꓗꓹ ꓟ ꓚ ꓒꓳ ꓚ ꓟꓯꓼ ꓡꓯ ꓘꓴ ꓧꓳ ꓗꓹ ꓟ ꓕꓲ ꓡꓰ ꓩꓴ ꓗꓹ ꓟ ꓕꓲ ꓡꓰ ꓩꓴ ꓗꓹ ꓟ ꓥ ꓬꓲ ꓙ ꓟ ꓐ ꓡꓳ ꓡꓯ ꓗ ꓮ ꓠꓯ ꓖꓳ ꓫꓵ ꓡꓳ ꓟꓲ ꓔꓯ ꓓꓰꓽ ꓗ ꓛꓳ ꓕꓯ ꓪ ꓜꓲ ꓪꓽ ꓫꓵ ꓡꓰ ꓓꓴ ꓙꓳ ꓚꓽ ꓚꓽ ꓐꓯ ꓪꓽ ꓫꓵ ꓡꓰ ꓠꓹ ꓟ ꓔ ꓢꓴ ꓫꓵ ꓕꓯ ꓟ ꓥ꓿ ꓒꓳꓹ ꓖꓲ ꓒ ꓠꓬꓲ ꓙꓳ ꓟ ꓪ ꓬꓰ ꓕꓲ ꓟ ꓕꓲ ꓟ ꓡꓰ ꓕꓲ ꓧꓪ ꓧꓪ ꓬꓰ ꓡꓰ ꓟꓲ ꓕꓲ ꓡꓰ ꓔꓷꓹ ꓠꓬ ꓗꓪ ꓟ ꓧꓪ ꓧꓪ ꓬꓰ ꓗꓪ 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 ꓦꓲ ꓗꓪ ꓗꓷ ꓬꓰ ꓟ ꓔꓷꓹ ꓓꓵ ꓣꓳ ꓗꓪ ꓮ ꓡꓲ ꓗꓷ ꓥ ꓐꓯ ꓫꓵ ꓬꓲ ꓔꓯ ꓛꓬ ꓕꓯ ꓟ ꓥꓳ ꓬꓰ ꓥ ꓢꓲ ꓗꓪ ꓬꓲ ꓔꓷꓹ ꓓꓵ ꓕꓯ ꓟꓴ ꓘꓴ ꓙꓵ ꓠꓲ ꓗꓪ ꓗꓷ ꓡꓳ ꓟ ꓗꓪ ꓟ ꓓꓯ ꓡꓯ ꓟ ꓕꓱ ꓮ ꓕꓯ ꓒꓳꓹ ꓖꓲ ꓪꓴꓸ ꓠꓬ ꓡꓰ ꓐꓯ ꓕꓯ ꓟꓵꓽ ꓗꓪ ꓠꓬ ꓡꓰ ꓐꓯ ꓮ ꓢꓳ ꓕꓯ ꓥꓪ ꓐꓯ ꓗꓴꓷ ꓐꓯ ꓗꓴꓷ ꓬꓰ ꓟ ꓕꓲ ꓡꓰ ꓥ ꓙꓲ ꓠꓬ ꓡ ꓡ ꓟꓽ ꓗꓴꓸ ꓓꓴ ꓙꓲ ꓠꓬ ꓡ ꓡ ꓟꓽ ꓗꓴꓸ ꓑꓮꓲ ꓟꓸ ꓗꓹ ꓬꓲ ꓟꓶ ꓡꓰ ꓕꓽ ꓘꓪ ꓛꓲ ꓡ ꓟꓽ ꓗꓴꓸ ꓡ ꓟꓯꓸ ꓔꓶ ꓥ ꓠꓲꓹ ꓟꓯꓸ ꓒꓳꓹ ꓛꓲ ꓟꓽ ꓡꓰ ꓓꓴ ꓩꓴ ꓟꓯꓸ ꓟꓲ ꓥ ꓠꓲꓹ ꓟꓯꓸ ꓒꓳꓹ ꓕꓲ ꓕꓲ ꓡꓰ ꓐꓯ ꓥ꓿ ꓬꓲ ꓪꓽ ꓡꓰ ꓢꓲ ꓔ ꓫꓵꓻ ꓟ ꓔꓯ ꓘꓰꓻ ꓟꓽ ꓡꓰ ꓐꓯ ꓙꓰ ꓖꓳ ꓐꓯ ꓬꓲ ꓪꓽ ꓡꓰ ꓫꓵꓻ ꓙꓳ꓿ ꓖꓳ ꓡꓱ ꓥ ꓟꓲ ꓕꓲ ꓠꓬ ꓟꓽ ꓞꓲ ꓫꓵꓻ ꓙꓳ ꓕꓯ ꓬꓲ ꓪꓽ ꓡꓰ ꓬꓰ ꓞꓳ ꓤ ꓕꓲ ꓣꓳ ꓫꓵꓻ ꓡꓳ ꓐꓯ ꓕꓯ ꓠꓬ ꓬꓲ ꓔꓶ ꓖꓳ ꓟ ꓧꓪ ꓮ ꓘꓶ ꓔꓶ ꓬꓲ ꓔꓶ ꓖꓳ ꓟ ꓙꓲˍ ꓥꓳ ꓐꓯ ꓠꓽ ꓠꓲ ꓮ ꓡꓲ ꓗ ꓡ ꓐꓯ ꓗꓸ ꓠꓯ ꓢꓲ ꓠꓬꓹ ꓢꓴ ꓟ ꓠꓲ ꓐꓳˍ ꓥ ꓶꓼ ꓙꓳ ꓫꓱꓹ ꓙꓳˍ ꓥ ꓕꓯ ꓐꓯ ꓬꓲ ꓔꓶ ꓖꓳ ꓟ ꓧꓪ ꓬꓲ ꓠꓬꓲ ꓟ ꓡꓰ ꓧꓪ ꓤ ꓕꓯ ꓒꓽ ꓟ ꓬꓲ ꓠꓬꓲ ꓟ ꓞꓳ ꓟꓽ ꓙꓳ ꓡꓰ ꓟꓽ ꓔ ꓬꓲ ꓠꓬꓲ ꓟꓽ ꓙꓳ ꓕꓯ ꓡꓰ ꓡꓳꓸ ꓠꓬꓹ ꓡꓳꓸ ꓠꓬꓹ ꓟꓽ ꓖꓲ ꓕꓯ ꓞꓳ ꓡ꓿ ꓮ ꓑꓳꓸ ꓓꓴ ꓕꓯ ꓒ ꓔꓶ ꓕꓲ ꓣꓳ ꓒ ꓫꓵꓻ ꓐꓯ ꓠꓽ ꓠꓲ ꓮ ꓡꓳ ꓟ ꓠꓬꓲ ꓢ ꓘꓹ ꓖꓴ ꓚꓵ ꓑꓷ ꓠꓲ ꓛꓳꓽ ꓒꓯꓹ ꓟꓽ ꓡ ꓟ ꓔꓯ ꓖꓶ ꓙꓳ ꓖ ꓢꓯꓸ ꓔꓬ ꓕꓯ ꓠꓬ ꓮ ꓘꓶ ꓪꓽ ꓧꓪ ꓠꓯ ꓫꓵꓻ ꓘꓪ ꓡꓰ ꓕꓯ ꓮ ꓘꓶ ꓙꓳ ꓟꓽ ꓬꓰ ꓪ ꓒꓲꓹ ꓐꓯ ꓫꓵ ꓠꓲꓽ ꓒꓲꓼ ꓡ ꓥ ꓐꓯ ꓫꓵ ꓮ ꓐꓯ ꓚꓵ ꓑꓶ ꓢꓴ ꓖꓶ ꓕꓲ ꓜꓴ ꓗꓷ ꓠꓯ ꓕꓲ ꓜꓴ ꓚꓵ ꓑꓶ ꓦꓴ ꓗꓹ ꓳ ꓡꓱ ꓬꓰ꓿ ꓮ ꓕꓯ ꓡꓱ ꓣꓴ ꓡꓰ ꓢꓴ ꓐꓴ ꓠꓬ ꓡꓰ ꓥ꓿ ꓡꓰ ꓢꓴ ꓐꓴ ꓡꓰ ꓫꓵꓻ ꓟ ꓔꓯ ꓘꓶ ꓙꓳ ꓐꓴ ꓟꓽ ꓦ ꓡꓱ ꓢꓴ ꓠꓽ ꓠꓲ ꓬꓴ-ꓕꓴ ꓛꓳꓽ ꓢꓴ ꓙꓳˍ ꓟꓽ ꓢꓲ ꓠꓴ ꓪꓽ ꓔꓯ ꓟꓳꓻ ꓟꓽ ꓟꓵ ꓟꓽ ꓥ꓿ ꓥꓪ ꓡꓰ ꓟꓽ ꓦ ꓡꓱ ꓒ ꓬꓲ ꓝꓳ ꓕꓱ ꓡꓱ ꓗꓹ ꓐꓱ ꓫꓵꓽ꓿ ꓮ ꓕꓯ ꓡꓲ ꓢꓴ ꓠꓬ ꓡꓰ ꓐꓯ ꓒ ꓫꓵ ꓡ ꓕꓯ ꓒ ꓫꓵ ꓡ ꓕꓯ ꓫꓵ ꓡꓰ ꓟꓽ ꓕꓱ ꓕꓯ ꓙꓳˍ ꓟ ꓑꓶꓸ ꓓꓴ ꓠꓴ ꓠꓬ ꓫꓵꓻ ꓠꓴ ꓠꓬ ꓠꓴ ꓦ ꓠꓴ ꓖꓬ ꓞꓳ ꓤ ꓐꓰ ꓕꓽ ꓔꓬ ꓡꓯ꓿ ꓫꓵꓻ ꓕꓯ ꓠꓬ ꓞꓳ ꓤ ꓫꓵꓻ ꓢꓴ ꓕꓯꓽ ꓢꓲ ꓗꓪ ꓮ ꓖ ꓤ ꓤ ꓢꓯꓸ ꓢꓯꓸ ꓕꓲ ꓟ ꓕꓲ ꓗꓪ ꓳ ꓟꓶ ꓕꓱ ꓡꓱ ꓠꓬꓲ ꓢꓰꓽ꓿ ꓕꓱ ꓡꓱ ꓠꓬꓲ ꓢꓰꓽ꓿ ꓮꓸ ꓫꓵ ꓗꓪ ꓠꓬꓲ ꓐꓰ ꓕꓲ ꓟ ꓠꓬꓲ ꓢꓰꓽ꓿ ꓮꓸ ꓫꓵ ꓐꓳ ꓡꓱ ꓠꓬꓲ ꓢꓰꓽ ꓐꓯ ꓕꓯ ꓬꓲ ꓞꓳ ꓦ ꓟ ꓖꓰ ꓟꓽ ꓐ ꓡ ꓕꓯ ꓡꓳ ꓘꓴꓽ ꓠꓯꓸ ꓠꓯꓸ ꓗꓪ ꓗꓷ ꓕꓯ ꓙꓱ ꓡꓯꓼ ꓠꓳꓽ ꓢꓴ ꓡꓰ ꓬꓲ ꓔꓯ ꓙꓲꓽ ꓙꓽ ꓢꓲ ꓙꓽ ꓬꓯꓼ ꓝꓲ ꓐꓯ ꓫꓵ꓿ ꓮꓸ ꓟ ꓕꓯꓽ ꓢꓲ ꓟꓽ ꓫꓵ ꓕꓲ ꓑꓹ ꓟ ꓠꓬ ꓒꓴ ꓔ ꓠꓬ ꓒꓴ ꓔ ꓐꓹ ꓟ ꓟꓽ ꓥ꓿ ꓤ ꓟꓶ ꓤ ꓠꓯ ꓒꓴ ꓫꓵꓽ ꓢꓲꓽ ꓗꓷ ꓙꓳ꓿ ꓮ ꓠꓯ ꓤ ꓒ ꓤ ꓬꓰ ꓗꓴ ꓢꓲꓽ ꓗꓷ ꓙꓳ꓿ ꓪꓴ-ꓢ ꓔꓯ ꓫꓸ ꓟꓳ ꓠꓲꓹ ꓟꓲ ꓥꓪ ꓦ ꓡꓱ ꓗꓴ ꓢꓲꓽ ꓗꓷ ꓟꓽ ꓛꓵ꓿ ꓟꓽ ꓥ ꓟꓯꓼ ꓟꓽ ꓘꓹ ꓡꓰ ꓘꓹ ꓫꓵ ꓠꓹ ꓢꓲ ꓢꓯꓼ ꓟꓬ ꓟꓽ ꓞꓰꓻ ꓡꓰ ꓟꓽ ꓗꓷ ꓕꓯ ꓡꓰ ꓡ ꓫꓵ ꓠꓹ ꓟꓽ ꓥ꓿ ꓪꓴꓸ ꓡꓰ ꓗꓷ ꓕꓯ ꓠꓬ ꓠꓲꓹ ꓟ ꓪꓴꓽ ꓖꓴ ꓙꓳˍ ꓥ ꓐꓯ꓿ ꓠꓴ ꓒꓴ ꓢꓯꓼ ꓧꓳꓽ ꓒꓴ ꓢꓯꓼ ꓧꓳꓽ ꓟꓽ ꓧꓪ ꓧꓪ ꓠꓲꓹ ꓞꓹ ꓧꓳꓽ ꓕꓲ ꓗꓹ ꓗꓷ ꓐꓯ ꓧꓪ꓿ ꓮ ꓟ ꓗꓸ ꓠꓯꓸ ꓧꓳꓽ ꓓꓳ ꓕꓯ ꓕꓲ ꓬꓰ ꓓꓳ ꓕꓯ ꓕꓲ ꓧꓶꓸ ꓠꓴ ꓠꓯꓼ ꓖꓬꓳ ꓐꓯ꓿ ꓗꓸ ꓠꓯꓸ ꓠꓬꓲꓽ ꓢ ꓠꓬꓲ ꓔꓵꓸ ꓓꓳ ꓗꓸ ꓠꓯꓸ ꓠꓽ ꓠꓲ ꓕꓲ ꓧꓶꓸ ꓘꓴ ꓡ꓿ ꓕꓲ ꓝꓲꓸ ꓟ ꓮꓽ ꓟꓲ ꓥꓳ ꓛꓲ ꓟꓲ ꓐꓯ ꓫꓵ ꓡꓲꓽ ꓦꓲ ꓞꓳꓹ ꓟ ꓬꓲ ꓠꓬꓲ ꓕꓲ ꓗꓴꓷꓼ ꓡꓱꓸꓼ ꓒ-ꓕ-ꓬ ꓕꓲ ꓛꓱꓽ ꓗꓪ ꓛꓳ ꓐꓴ ꓡꓰ ꓕꓲ ꓛꓱꓽ ꓕꓽ ꓖꓬ ꓟ ꓕꓲ ꓢ ꓠꓬꓲ ꓟ ꓟꓳꓻ ꓓꓳ ꓟ ꓕꓲ ꓔ ꓧꓶꓽ ꓒ ꓧꓶꓽ ꓟ ꓜꓴ ꓟ ꓗꓪ ꓬꓰ ꓑ ꓡꓱꓼ ꓜꓴ ꓬꓰ ꓬꓯꓼ ꓡꓱꓼ ꓜꓴ ꓟ ꓔꓯ ꓢꓲꓽ ꓫꓬ ꓬꓰ ꓟ ꓡꓱꓼ ꓜꓴ ꓫꓬꓹ ꓓꓴ ꓟ ꓮ ꓐꓯ ꓧꓪꓽ ꓚ ꓮ ꓐꓯ ꓪꓴꓸ ꓓꓴ ꓚ ꓦ ꓮ ꓮ ꓟ ꓡꓱꓼ ꓡꓱ ꓟ ꓚ ꓢꓲ ꓔꓯ ꓔꓲ ꓮ ꓗꓪ ꓬꓲ ꓔꓲ ꓙꓽ ꓗꓪ ꓟ ꓡꓰ ꓐꓰ ꓟꓳ ꓙꓲ ꓒꓶꓽ ꓓꓳ ꓢꓴ ꓙꓲ ꓒꓶꓽ ꓔꓯꓹ ꓬꓰ ꓬꓲ ꓙꓬ ꓓꓳ ꓢꓴ ꓗꓷ ꓔꓯꓹ ꓬꓰ ꓢꓲ ꓢꓲ ꓔꓯ ꓕꓲ ꓠꓬꓲ ꓗꓪ ꓔꓯꓹ ꓬꓰ ꓗꓪ ꓔꓯꓹ ꓔꓲ ꓬꓰ ꓗꓪ ꓫꓵꓻ ꓢꓴ ꓟ ꓟꓽ ꓙꓽ ꓪ ꓟ ꓔꓯ ꓫꓸ ꓙꓽ ꓫꓸ ꓓꓴ꓿ ꓮ ꓕꓯ ꓠꓬ ꓠꓱ ꓮ ꓟ ꓮꓸ ꓫꓵ ꓔꓯꓹ ꓢꓲ ꓐꓯ ꓕꓯ ꓠꓬ ꓫꓵꓻ ꓒꓴ ꓡꓰ ꓔꓳ ꓫꓵꓽ ꓫꓵꓻ ꓡꓰ ꓔꓳ ꓓꓳ ꓡ ꓥ ꓙꓳ꓾ ꓟꓷ-ꓢꓷ-ꓓꓲ-ꓐꓯ ꓥ ꓙꓳ꓾ BMW ꓟ ꓬꓲ ꓢꓲ ꓒꓴ ꓦ ꓟ ꓗꓪ ꓪꓴꓸ ꓗꓪ ꓣꓱꓽ ꓞꓲ ꓓꓴ ꓐꓰ ꓫꓵ꓿ ꓮ ꓑꓳ ꓬꓲ ꓪꓽ ꓟꓯꓼ-ꓕꓯ-ꓡꓯ-ꓕꓲ ꓬꓲ ꓪꓽ ꓓꓵꓽ ꓙꓱ ꓗꓳ ꓟ ꓠꓲ ꓫꓵꓻ ꓘꓪ ꓡꓰ ꓗꓸ ꓠꓯꓸ ꓠꓽ ꓠꓲ ꓥꓳ ꓡꓳꓸ ꓓꓴ ꓟꓽ ꓙꓳ ꓐꓰ ꓫꓵ꓿ ꓮꓽ ꓘꓶꓸ ꓫꓸ ꓥ ꓐꓰ ꓫꓵ꓿ ꓬꓲꓼ ꓤ ꓠꓬꓲ ꓤ ꓐꓴ ꓣꓳ ꓪꓴ-ꓢ ꓔꓯ ꓫꓸ ꓟꓳ ꓓꓴ ꓟꓽ ꓙꓳ꓿ ꓠꓲꓹ ꓟꓲ ꓣꓳ ꓢꓲ ꓒꓽ ꓬꓰ-ꓢꓴ ꓠꓯꓸꓼ ꓗꓪ ꓣꓳ ꓫꓬꓹ ꓦꓱ ꓗꓷ ꓢꓴ ꓠꓲꓹ ꓘꓪ ꓫꓵ ꓓꓴ ꓙꓳ ꓟꓽ ꓙꓳ꓿ ꓮꓳ ꓟ ꓑꓶꓸ ꓓꓴ ꓠꓲꓸ ꓠꓬꓲ ꓗꓪ ꓛꓲ ꓥꓪ ꓠꓬ ꓮꓽ ꓘꓶꓸ ꓫꓸ ꓟꓳ ꓶꓼ ꓓꓳ ꓫꓱꓹ ꓓꓳ ꓔꓯꓹ ꓖꓶ ꓡ ꓢꓴ ꓠꓵꓻ ꓠꓲꓹ ꓓꓽ ꓟ ꓙꓳ ꓢꓴ ꓠꓲꓹ ꓟ ꓫꓵ ꓖꓶ ꓢꓴ ꓥꓪ ꓠꓴꓽ ꓡꓲ ꓢꓴ ꓕꓲ ꓫꓵꓽ ꓟ ꓮ ꓠꓬ ꓔꓲ ꓟꓸ ꓩꓴ ꓡꓰ ꓮ ꓠꓬ ꓔꓲ ꓐꓯ ꓩꓴ ꓡꓰ ꓜꓲꓽ ꓢꓲ ꓠꓲ ꓟꓸ ꓔꓬ ꓟꓲ-ꓫꓲ-ꓠꓷ ꓐꓴ ꓡꓲ ꓢꓴ ꓘꓹ ꓖꓬ ꓕꓽ ꓬꓲ ꓪꓴꓸ ꓕꓽ ꓬꓲ ꓡꓲ ꓟꓽ ꓬꓲ ꓔ ꓝꓲˍ ꓟ ꓥ꓿ ꓮ ꓡꓳ ꓠꓹ ꓟꓴꓽ ꓖꓪ ꓖꓪ ꓥꓪ ꓠꓴ ꓠꓲꓹ ꓘꓰꓹ ꓐꓰ ꓟꓽ ꓖꓶ ꓔ ꓠꓲꓹ ꓙꓳˍ ꓟ ꓠꓯꓹ ꓢꓷ ꓔ ꓖꓳ ꓗꓷ ꓪꓴ-ꓢ ꓡꓯ ꓦ ꓡꓱ ꓟꓴ ꓗꓴ꓿ ꓮꓽ ꓠꓬꓲ ꓕꓲ ꓗꓳ ꓢꓯꓸ ꓡ ꓑꓮꓲ ꓬꓰ ꓕꓲ ꓶ ꓕꓲ ꓧꓶꓸ ꓐꓯ ꓗꓴ ꓟꓲ ꓚꓳꓽ ꓘꓹ ꓗꓪ ꓔꓱꓹ ꓟꓸ ꓒ ꓐꓴ ꓬꓲ ꓪꓴꓸ ꓕꓯ ꓡꓯꓸ ꓔ ꓕꓯ ꓙ ꓖꓴ ꓘꓶꓸ ꓫꓵꓽ ꓐ ꓡ ꓕꓯ ꓟꓲ ꓚꓳꓹ ꓟ ꓖꓶ ꓓꓵꓽ ꓟ ꓮ ꓡꓲ ꓐꓯ ꓡꓰ ꓟꓽ ꓖꓶ ꓓꓵꓽ꓿ ꓟꓽ ꓖꓶ ꓓꓵꓽ ꓢꓲ ꓢ ꓘꓴ ꓢꓯꓸ ꓟꓬ ꓠꓯ ꓞꓲ ꓠꓯ ꓕꓳ ꓟꓳꓽ ꓘꓶꓻ ꓡꓱꓼ ꓧꓳ ꓢꓲ ꓗꓪ ꓟꓯꓼ ꓒꓯꓹ ꓖꓰ ꓢ ꓟꓶ ꓗꓪ ꓖꓬ ꓐꓯˍ ꓟ ꓖꓳ ꓡꓱ ꓥ ꓟꓲ ꓪꓴ-ꓢ ꓔꓯ ꓫꓸ ꓟꓳ ꓟꓲ ꓚꓳꓽ ꓢꓴ ꓘꓴ ꓞꓳ ꓓꓽ ꓟ ꓒꓲꓼ ꓡꓺꓳ꓿ ꓢꓲ ꓒꓽ ꓬꓰ-ꓢꓴ ꓢꓯꓸ ꓡꓰ ꓡ ꓟ ꓬꓲ ꓶ ꓓꓳꓽ ꓫꓱꓹ ꓓꓳ ꓑꓶꓸ ꓓꓴ ꓬꓲ ꓪꓽ ꓥ ꓟꓲ ꓫꓬꓹ ꓦꓱ ꓟꓶˍ ꓟ ꓙꓳ ꓡꓰꓳ꓿ ꓖꓳ ꓡꓱ ꓥ ꓟꓲ ꓖꓳ ꓡꓱ ꓔꓲ ꓠꓲꓹ ꓟꓲ ꓔ ꓓꓶꓽ ꓣꓳ ꓦ ꓡꓱ ꓔꓬ ꓢꓴ ꓡꓰ ꓡꓰ ꓠꓲꓹ ꓟ ꓟꓽ ꓪꓴꓽ꓿ ꓕꓱ ꓡꓱ ꓟꓽ ꓬꓰ ꓪ ꓕꓯ ꓗꓹ ꓟꓽ ꓛꓵ꓿ ꓡꓲꓽ ꓦꓲ ꓟ ꓫꓬꓻ ꓠ ꓔ꓾ ꓡꓲꓽ ꓦꓲ ꓟ ꓞꓳ ꓠ ꓔ꓾ ꓡꓱꓽ ꓜꓴ ꓐꓬꓽ ꓙꓰ ꓪꓽ ꓘꓴ ꓠ ꓔ꓾ ꓫꓵꓻ ꓢꓴ ꓐꓱ ꓘꓴ ꓟꓽ ꓠꓺ ꓡꓯ꓿ ꓠꓴ ꓗꓷ ꓔꓳ ꓡꓰ ꓥ ꓠꓴ ꓗꓷ ꓔꓳ ꓡꓰ ꓟ ꓫꓵꓻ ꓢꓴ ꓐꓱ ꓪꓽ ꓘꓴ꓿ ꓬꓲ ꓪꓽ ꓖꓶ ꓦ ꓡꓱ ꓚꓱꓹ ꓕꓳ ꓟ ꓮ ꓡꓲ ꓐꓯ ꓔꓲ ꓚꓬ ꓔꓲ ꓫꓱꓹ ꓗꓷ ꓟ ꓔꓴ ꓓꓴ ꓣꓳ ꓙꓲ-ꓢꓴ ꓢꓲ ꓤ ꓠꓬ ꓫꓵꓻ ꓢꓴ ꓐꓱ ꓪꓽ ꓘꓴ ꓟꓽ ꓛꓳ ꓡꓯ꓿ ꓮꓸ ꓫꓵ ꓑꓳꓸ ꓓꓴ ꓐꓯ ꓡꓴꓽ ꓘꓹ ꓕꓳ 24 ꓕꓱ 1 ꓝꓲꓸ ꓗꓪ 3 ꓝꓲꓸ ꓗꓪ ꓐꓯ ꓔ ꓟ ꓡꓰ ꓐꓰ ꓢꓲ ꓒꓽ ꓬꓰ-ꓢꓴ ꓠꓬ ꓕ ꓟꓽ ꓔꓬꓳ꓿ ꓡꓱꓽ ꓜꓴꓻ ꓬꓲ ꓖꓳ ꓖꓳ ꓥꓳ꓿ ꓬꓲ ꓠꓬ ꓢꓯꓸ ꓬꓲꓼ ꓡꓺꓳ꓿ ꓬꓲ ꓠꓬ ꓢꓯꓸ ꓬꓲꓼ ꓡꓺꓳ ꓡꓯ꓿ ꓢꓯꓸ ꓬꓲꓼ ꓡ ꓟ ꓬꓰ-ꓢꓴ ꓔꓯ ꓙꓵꓻ ꓢꓴ ꓠꓬ ꓡꓯꓽ ꓘꓳˍ ꓗꓪ ꓫꓵꓻ ꓢꓴ ꓐꓱ ꓶ ꓮꓸ ꓫꓵ ꓙꓽ ꓫꓸ꓿ ꓬꓲ ꓠꓲ ꓣꓳ ꓔꓯ ꓗ-ꓡꓯ-ꓔꓲ ꓖꓶ ꓦ ꓡꓯ꓾ ꓮꓽ ꓟ ꓘꓹ ꓟ ꓔꓳ ꓡꓯ꓿ ꓬꓲ ꓠꓯꓸꓼ ꓗꓪ ꓔꓬ ꓢꓴ ꓠꓬ ꓬꓲ ꓢꓯꓸ ꓬꓲꓼ ꓡ ꓟ ꓕꓲ ꓡꓯꓹ ꓐꓰ ꓢꓯꓸ ꓬꓲꓼ ꓡ ꓥꓳ ꓕꓲ ꓐꓯ꓿ ꓮ ꓡꓲ ꓗꓪ ꓮ ꓡꓲ ꓐꓯ ꓔ ꓬꓳ-ꓦ ꓕꓳ ꓶ 11 ꓕꓱ 25 ꓝꓲꓸ ꓥꓪ ꓠꓬ ꓢꓯꓼ ꓟꓬ ꓥꓳ꓾ ꓥꓪ ꓠꓬ ꓢꓯꓸ ꓬꓲꓼ ꓡ ꓢꓴ ꓥꓳ ꓐꓯ꓿ ꓮꓽ ꓟ ꓥꓪ ꓔꓯ ꓙꓵꓻ ꓠꓬ ꓬꓲ ꓥ ꓟꓲ ꓟꓽ ꓫꓵ ꓓꓴ꓾ ꓫꓵꓻ ꓘꓳ ꓡꓰ ꓥ ꓟꓲ ꓟꓽ ꓫꓵ ꓢꓲ ꓮ ꓕꓯ ꓟ ꓑꓶꓸ ꓓꓴ ꓥꓪ ꓤ ꓡꓰ ꓗꓪ ꓓꓻ ꓢꓯꓼ ꓘꓰꓽ ꓗꓪ ꓔꓱꓹ ꓔ ꓥꓳ꓿ ꓬꓲ ꓗꓪ ꓠꓬ ꓥꓳ꓾ ꓬꓲ ꓗꓳ ꓓꓵꓽ ꓟ ꓬꓲ ꓦ ꓠꓽ ꓖꓪ ꓟꓽ ꓔꓬ ꓡꓳ ꓗ꓾ ꓬꓲ ꓢꓯꓼ ꓟꓬ ꓐꓯ ꓟ ꓖꓪ ꓟꓽ ꓔꓬ ꓪꓳ꓿ ꓟꓴꓽ ꓗꓪ ꓗꓪ ꓖꓰ ꓪꓳ꓿ ꓢꓲ ꓢꓲ ꓔꓯ ꓖꓶ ꓟꓽ ꓛꓵ꓾ ꓬꓲ ꓙꓬ ꓖꓶ ꓔꓯ ꓖꓶ ꓟꓽ ꓛꓵ꓾ ꓬꓲ ꓟꓽ ꓢꓲꓽ ꓔꓬ꓾ ꓬꓲ ꓟꓽ ꓦꓲ ꓟꓶ ꓔꓬ꓿ ꓖꓳ ꓡꓱ ꓥ ꓟꓬꓽ ꓟꓬꓹ ꓣꓳ ꓡꓰ ꓢꓴ ꓐꓴ ꓦ ꓡꓱ ꓔ ꓥ ꓟꓲ ꓪꓴꓸ ꓫꓵꓽ ꓔꓯ ꓘꓶꓸ ꓪꓽ ꓐꓷˍ꓿ ꓪꓴꓸ ꓫꓵꓽ ꓔꓯ ꓠꓲꓹ ꓟ ꓟ ꓗꓪ ꓙꓽ ꓫꓸ ꓢꓲ ꓠꓲ ꓙꓽ ꓫꓸ ꓓꓴ ꓙꓳˍ꓿ ꓬꓳ-ꓠ ꓠꓲ ꓖꓳ ꓡꓱ ꓕꓽ ꓬꓰ ꓘꓴ ꓜꓲ ꓞꓳ ꓚ ꓟꓲꓽ ꓗꓪ ꓔꓱꓹ ꓠꓬꓲ ꓕꓯ ꓠꓬ ꓦ ꓡꓱ ꓢꓴ ꓐꓴ ꓠꓬ ꓧꓶꓸ ꓕꓯ ꓟ ꓠꓱ ꓟ ꓘꓴ ꓜꓲ ꓞꓳ ꓐꓴ ꓠꓬ ꓢꓯꓸ ꓬꓲꓼ ꓡ ꓕꓱ ꓟ ꓔꓯ ꓬꓲ ꓒꓵꓽ ꓶ ꓓꓽ ꓟ ꓢꓪꓸ ꓔ꓿ ꓣꓳ ꓦ ꓡꓱ ꓚꓱꓹ ꓗꓪ ꓣꓳ ꓙꓲ ꓚꓱꓹ ꓗꓪ ꓬꓲ ꓜꓲ ꓘꓴ ꓶ ꓓꓽ ꓟ ꓘꓵꓽ ꓢꓲ ꓟꓽ ꓟꓽ ꓬꓰ ꓬꓰ ꓟꓽ ꓗꓴꓸ ꓕꓯ ꓡꓰ ꓢꓯꓸ ꓡ ꓑ ꓠꓬ ꓬꓰ ꓔꓬ ꓡꓳ꓿ ꓚꓵ ꓚꓵ ꓐꓯ ꓡꓯ ꓕꓲ ꓠꓽ ꓡꓰ ꓕꓲ ꓠꓽ ꓬꓰ ꓔꓬ ꓡꓳ꓿ ꓮꓸ ꓫꓵ ꓬꓰ ꓘꓶꓻ ꓫꓵ ꓜꓽˍ ꓟ ꓢꓲ ꓒꓽ ꓬꓰ-ꓢꓴ ꓢꓯꓸ ꓬꓲꓼ ꓡꓺꓳ ꓐꓯˍ ꓟ ꓣꓳ ꓬꓲ ꓔꓬ ꓟ꓾ ꓢꓲ ꓒꓽ ꓬꓰ-ꓢꓴ ꓢꓯꓸ ꓬꓲꓼ ꓡꓺꓳ ꓐꓯˍ ꓟ ꓑꓯꓽ ꓬꓰ ꓔꓬ ꓟ꓾ ꓢꓯ-ꓡꓽ-ꓐꓣꓷ-ꓫꓵꓽ ꓬꓰ ꓔꓬ ꓟ꓾ ꓒꓵꓽ ꓜꓽˍ ꓟ ꓛꓱꓼ ꓡꓱꓼ ꓣꓴ ꓓꓰ ꓓꓳˍ ꓟ ꓢꓯ-ꓡꓽ-ꓐꓣꓷ ꓬꓰ ꓔꓬ ꓫꓵꓽ꓿ ꓪ ꓑꓳꓸ ꓓꓴ ꓑꓯꓽ ꓬꓰ ꓕꓯ 45 ꓧꓪꓹ ꓬꓰ ꓗꓷ ꓪ꓾ 60 ꓧꓪꓹ ꓬꓰ ꓗꓷ ꓪ ꓟꓽ ꓥ꓿ ꓣꓳ ꓙꓲ-ꓢꓴ ꓢꓲ ꓤ ꓐꓴ ꓠꓬ ꓮ ꓕꓯ ꓥ ꓟꓲ ꓢꓲ ꓒꓽ ꓬꓰ-ꓢꓴ ꓠꓯꓸꓼ ꓗꓪ ꓗꓹ ꓛꓲ ꓢꓲ ꓬꓲ ꓢꓯꓸ ꓬꓲꓼ ꓡ ꓟ ꓔꓯ ꓑꓯꓽ ꓬꓰ ꓔꓬ ꓢꓴ ꓥꓳ꓿ ꓣꓳ ꓡꓵꓺ ꓔꓬ ꓟ ꓣꓳ ꓶꓼ ꓓꓳ ꓫꓱꓹ ꓓꓳ ꓟꓸ ꓬꓰ ꓔꓬ ꓟ꓾ ꓟꓽ ꓢꓲ ꓢꓴ ꓔꓯ ꓟꓸ ꓬꓰ ꓔꓬ ꓟ꓾ ꓫꓸ ꓟꓵꓽ ꓗꓪ ꓖꓰ ꓔꓬ ꓟ꓾ ꓢꓴ ꓔꓯ ꓬꓲꓻ ꓙ ꓟ ꓮꓽ ꓙꓵ ꓢꓲ ꓒꓽ ꓬꓰ-ꓢꓴ ꓢꓯꓸ ꓬꓲꓼ ꓡ ꓟ ꓑꓶꓸ ꓓꓴ ꓣꓳ ꓔꓯ ꓬꓲ ꓦ ꓗꓪ ꓐꓰ ꓡꓵꓺ ꓔꓴˍ ꓟ ꓗꓪ ꓐꓰ ꓣꓳ ꓬꓰ ꓔꓬ ꓫꓵꓽ꓿ ꓣꓳ ꓠꓯꓸꓼ ꓗꓪ ꓔꓴ ꓓꓳ ꓡ ꓟ ꓡꓰ ꓢꓯꓸ ꓡ ꓟ ꓓꓳꓽ ꓕꓱ ꓟ ꓑꓶꓸ ꓓꓴ ꓪꓴ-ꓢ ꓦ ꓣꓳ ꓠꓯꓸꓼ ꓗꓪ ꓓꓵꓽ ꓡ ꓕꓯ ꓣꓳ ꓠꓯꓸꓼ ꓗꓪ ꓥ ꓟꓲ ꓬꓲꓻ ꓢꓯꓸ ꓒꓬꓱꓼ ꓡ ꓢꓲ ꓔꓴ ꓓꓳ ꓡ ꓡꓯ꓿ ꓕꓱ ꓗꓪ ꓤ ꓟꓶ ꓤ ꓕꓲ ꓛꓱꓽ ꓗꓪ ꓗꓷ ꓠꓴ ꓪꓽ ꓕꓲ ꓖ ꓖ ꓖꓬ ꓕꓽ ꓘꓶꓸ ꓟꓳ ꓮ ꓠꓯ ꓮ ꓠꓬ ꓟꓽ ꓞꓲ ꓥꓪ ꓠꓽ ꓟꓷꓽ ꓠꓷꓹ ꓪꓴꓸ ꓠꓬ ꓡꓱꓻ ꓟꓽ ꓐ ꓟꓽ ꓫꓵ ꓖ ꓡꓰ ꓩꓴ ꓠꓽ ꓶꓼ ꓓꓳ ꓫꓱꓹ ꓓꓳ ꓟꓸ ꓔꓯ ꓢꓲ ꓙ ꓟꓳ ꓙ ꓟ ꓟꓸ ꓒ ꓒꓲ ꓡꓰ ꓟꓶ ꓠꓴ ꓮꓽ ꓘꓶꓸ ꓕꓶꓻ ꓡ ꓐꓯ ꓤ ꓟꓶ ꓮ ꓔꓯ ꓔꓯ ꓟꓽ ꓓ ꓢꓲ ꓬꓲ ꓪꓽ ꓐꓶ ꓕꓶꓻ ꓔ ꓟ ꓕꓯ ꓟꓵꓽ ꓡꓰ ꓢꓴ ꓬꓲꓼ ꓜꓴ ꓟ ꓡꓰ ꓓꓵꓽ ꓙꓽ ꓔꓬ ꓟꓲ ꓢꓶ ꓬꓲ ꓟꓶ ꓟꓽ ꓑꓶꓸ ꓛꓲ ꓟꓸ ꓟ ꓬꓲꓼ ꓜꓴ ꓟ ꓖꓬ ꓕꓯ ꓟꓸ ꓟꓲ ꓪꓴꓸ ꓡꓰ ꓚ ꓡ ꓕꓯ ꓕꓱ ꓡꓰ ꓮꓽ ꓢꓳ ꓬꓰ ꓫꓵ ꓐꓯ ꓥ ꓟꓽ ꓔꓳ ꓬꓰ꓿ ꓳ ꓘꓰ ꓪ ꓕꓯ ꓕꓱ ꓗꓪ ꓡꓴꓽ ꓘꓹ ꓕꓳ 24 ꓕꓱ 4 ꓝꓲꓸ ꓗꓪ ꓐꓰ 7 ꓝꓲꓸ ꓗꓪ ꓔꓯ ꓣꓱ ꓠꓬꓲ ꓥ꓿ ꓬꓲ ꓪꓽ ꓠꓬ ꓖꓳ ꓟ ꓔꓯ ꓓꓵꓽ ꓙꓽ ꓟꓬꓽ ꓔꓬ ꓕꓯ ꓐꓱ ꓞꓲ ꓐꓬꓱ ꓡꓱ ꓡꓱ ꓖꓪꓽ ꓔ ꓟ ꓡ ꓞꓳ ꓠꓬꓲꓽ ꓣꓳ ꓞꓹ ꓐꓰ ꓬꓲ ꓪꓽ ꓒ ꓕꓲ ꓗꓪ ꓦꓰꓼ ꓡ ꓡꓳ꓿ ꓖꓳ ꓕꓯ ꓤ ꓟꓶ ꓤ ꓐꓴ ꓦꓲ ꓡꓰ ꓢꓲ ꓟꓲ ꓛꓬ ꓗꓪ ꓟꓳꓼ ꓡꓰ ꓠꓬ ꓖꓳ ꓠꓬꓲꓽ ꓣꓳ ꓡꓰ ꓬꓲ ꓪꓽ ꓔꓯ ꓠꓴ ꓪꓽ ꓠꓬ ꓮꓸ ꓫꓵ ꓪꓴꓸ ꓠꓬꓲ ꓢꓯꓸ ꓬꓲꓼ ꓡ ꓗꓷ ꓢꓴ ꓖꓳ ꓕꓲ ꓣꓳ ꓔꓯ ꓡꓱꓼ ꓜꓴ ꓗꓪ ꓧꓪ ꓡ꓿ ꓬꓲ ꓕ ꓟꓽ ꓔꓬꓳ꓾ ꓬꓲ ꓠꓯꓼ ꓢꓯꓸ ꓡꓰ ꓡꓳ꓿ ꓬꓲ ꓠꓬ ꓖ-ꓡꓲ-ꓡꓲ ꓗꓪ ꓔꓬ ꓢꓰꓽ ꓕꓯ ꓡꓰ ꓠꓴ ꓪꓽ ꓔꓯ ꓐꓯ ꓖꓶ ꓗꓷ ꓟ ꓔꓯ ꓓꓵꓽ ꓙꓽ ꓔ꓿ ꓬꓲ ꓡꓰ ꓡ ꓞꓳ ꓮ ꓐꓲ ꓔꓯ ꓠꓽ ꓝꓴꓲ ꓙꓳ ꓢꓴ ꓡꓯꓼ ꓒꓯꓹ ꓗꓪ ꓡꓯꓼ ꓙꓱ ꓗꓷ ꓢꓲ ꓢ ꓠꓬꓲ ꓕꓲ ꓠꓬꓲ ꓗꓪ ꓢꓯꓸ ꓬꓲꓼ ꓡ ꓥꓳ ꓐꓰ ꓠꓴ ꓪꓽ ꓔꓯ ꓐꓯ ꓖꓶ ꓗꓷꓳ ꓐꓯˍ ꓡꓳ꓿ ꓟꓴꓽ ꓗꓪ ꓝꓲ ꓓꓴ ꓐꓴ ꓤ ꓟꓶ ꓤ ꓔꓯ ꓐꓯ ꓖꓶˍ ꓙꓳ ꓡꓰ ꓦꓲ ꓟꓳꓼ ꓡꓰꓳ꓿ ꓕꓱ ꓠꓴ ꓪꓽ ꓝꓲ ꓟꓽ ꓟꓶ ꓢꓲ ꓒꓽ ꓬꓰ-ꓢꓴ ꓠꓬ ꓢꓯꓸ ꓡ ꓥꓳ ꓐꓯˍ ꓡꓯ꓾ ꓖ-ꓡꓲ-ꓡꓲ ꓗꓪ ꓔꓬ ꓕꓯ ꓡꓰ ꓢꓯꓸ ꓡ ꓥꓳ ꓐꓯˍ ꓡꓯ꓾ ꓠꓴ ꓪꓽ ꓔꓯ ꓐꓯ ꓖꓶ ꓔꓺꓳ ꓡꓯ꓿ ꓮꓸ ꓫꓵ ꓓꓵꓽ ꓙꓽ ꓟꓬꓽ ꓛꓵˍ ꓟꓴꓽ ꓗꓪ ꓝꓲ ꓓꓴ ꓡꓰ ꓐꓯ ꓖꓶ ꓡꓳ꓿ ꓢꓲ ꓒꓽ ꓬꓰ-ꓢꓴ ꓢꓯꓸ ꓡ ꓟ ꓠꓬ ꓡ ꓞꓳ ꓡꓰ ꓢꓸ ꓢꓰꓽ ꓬꓰ ꓔꓬ꓾ ꓟꓴꓽ ꓗꓪ ꓝꓲ ꓓꓴ ꓡꓰ ꓢꓸ ꓢꓰꓽ ꓬꓰ ꓔꓬ꓿ ꓝꓮꓲ ꓮꓽ ꓟ ꓢꓲ ꓢꓲ ꓒꓽ ꓬꓰ-ꓢꓴ ꓢꓯꓸ ꓡ ꓟ ꓮ ꓡ ꓠꓴ ꓪꓽ ꓪꓽ ꓛꓬ ꓑꓬ ꓫꓵ ꓛꓳꓽ ꓢꓴ ꓟ ꓙꓳ ꓜꓴꓻ ꓧꓪ ꓟ ꓟꓶ ꓥ꓿ ꓮ ꓡꓳ ꓡꓳ ꓟꓲ ꓒ ꓮ ꓡꓲ ꓐꓯ ꓮꓸ ꓫꓵ ꓒ ꓕꓲ ꓟ ꓥ꓿ ꓮ ꓡ ꓠꓬ ꓜꓴꓻ ꓡꓰ ꓟ ꓓꓳꓽ ꓬꓰ ꓟ ꓪ ꓑꓳ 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 ꓩꓴ ꓮ ꓡ ꓬꓲ ꓛꓱꓽ ꓟ ꓠꓻ ꓗꓷ ꓮ ꓡꓲ ꓐꓯ ꓠꓻ ꓟꓽ ꓗꓴꓸ ꓛꓲ ꓟꓽ ꓓꓳꓽ ꓡꓰ꓿ ꓢꓲ ꓒꓽ ꓬꓰ-ꓢꓴ ꓐꓰ ꓢ-ꓓꓯ ꓔꓳꓼ ꓧꓪ ꓔꓯ ꓪꓽ ꓛꓬ ꓑꓲ ꓛꓲ ꓕꓳ ꓟ ꓫꓱ ꓫꓱ ꓢꓲ ꓒꓽ ꓬꓰ-ꓢꓴ ꓠꓯ ꓓꓶꓽ ꓠꓸ ꓓꓶꓽ ꓗꓷ ꓡꓰ ꓕꓯ ꓬꓲ ꓢꓴ ꓕꓯ ꓗꓪ ꓠꓬ ꓡꓯꓼ ꓐꓳ ꓔꓶꓸ ꓓꓴ ꓗꓪ ꓫꓸ ꓙꓵ ꓢꓲ ꓬꓲ ꓟꓶꓽ ꓪ ꓫꓴ꓿ ꓢ-ꓓꓯ ꓕꓲ ꓛꓱꓽ ꓠꓬ ꓧꓪ ꓡꓰ ꓐꓯ ꓬꓲ ꓗꓪ ꓬꓲ ꓞꓲ ꓚ ꓗꓪ ꓔꓶꓹ ꓔꓯ ꓦ ꓦ ꓕꓲ ꓐꓯ ꓕꓯ ꓬꓲ ꓗꓸ ꓗꓸ ꓛꓲ ꓔꓬ ꓑꓳ ꓔꓶꓸ ꓗꓷ ꓕꓯ ꓗꓴꓸ ꓛꓳ ꓟ ꓢꓯꓸ ꓡ ꓢꓯꓸ ꓡ ꓕꓲ ꓕꓶꓻ ꓩꓴ ꓕꓽ ꓠꓲꓹ ꓟꓲ ꓗꓪ ꓫꓵ ꓢ-ꓓꓯ ꓟ ꓔꓴ ꓟ ꓠꓳ꓿ ꓮ ꓑꓳ ꓓꓴ ꓕꓲ ꓡꓱ ꓞꓲ ꓥꓪ ꓕꓱ ꓥ ꓞꓲ ꓥꓪ ꓕꓱ ꓥꓪ ꓞꓲ ꓫꓵꓽ ꓝꓲ ꓗꓪ ꓕꓯ ꓫꓵꓻ ꓟ ꓓꓳꓽ ꓗꓪ ꓓꓻ ꓠꓴ ꓕꓱ ꓡꓱ ꓐꓯ ꓗ ꓢꓲ ꓒꓽ ꓬꓰ-ꓢꓴ ꓫꓵꓻ ꓟ ꓔꓯ ꓧꓪꓸ ꓡꓰꓳ ꓐꓯ ꓫꓵ꓿ ꓮ ꓕꓯ ꓟ ꓑꓳꓸ ꓓꓴ ꓣꓳ ꓬꓲꓼ ꓤ ꓠꓬꓲ ꓤ ꓐꓴ ꓤ ꓟꓶ ꓤ ꓔꓯ ꓐꓯ ꓖꓶ ꓟ ꓫꓱ ꓫꓱ ꓢꓲ ꓒꓽ ꓬꓰ-ꓢꓴ ꓠꓬ ꓬꓲ ꓐꓯ ꓔ ꓟ ꓫꓱ ꓫꓱ ꓚꓵ ꓚꓵ ꓒꓬꓱꓼ ꓡ ꓕꓯ ꓣꓳ ꓠꓲꓹ ꓟ ꓟꓽ ꓪꓴꓽ ꓪꓴꓽ ꓔꓬ ꓢ꓿ ꓕꓲ ꓫꓵꓽ ꓠꓱ ꓫꓵꓽ ꓙꓽ ꓫꓸ ꓔꓬ ꓢ꓿ ꓬꓲ ꓢꓯꓸ ꓡ ꓟ ꓑꓳꓸ ꓓꓴ ꓮ ꓡꓲ ꓫꓵꓽ ꓔꓯ ꓡꓰ ꓮꓸ ꓞꓲꓼ ꓒꓬꓱꓼ ꓡꓺꓳ ꓐꓯ ꓫꓵ꓿ ꓠꓴ ꓫꓵꓽ ꓔꓯ ꓟꓳ ꓢꓯꓸ ꓔꓬ ꓖꓪ ꓡꓱꓼ ꓜꓴ ꓗꓪ ꓗ ꓘꓶꓽ ꓖꓳ ꓠꓬ ꓡꓲꓽ ꓟ ꓡꓰ ꓗꓪ ꓔ ꓕꓱ ꓡꓱ ꓡꓱꓸ ꓬꓲ ꓢꓲ ꓐ ꓡ ꓕꓯ ꓠꓲꓸ ꓟꓲ ꓣꓳ ꓡ ꓞꓳ ꓣꓱꓽˍ ꓟ ꓗꓪ ꓫꓵꓽ ꓪꓴ ꓥ꓾ ꓣꓳ ꓔꓯ ꓠꓬꓲꓸ ꓓꓴ ꓥ꓾ ꓔꓬ ꓖꓴ ꓥ꓾ ꓕꓳ ꓕꓳ ꓟꓲ ꓟꓽ ꓙꓳˍ ꓥ꓾ ꓮꓸ ꓫꓵ ꓗꓹ ꓟꓽ ꓧꓪ ꓥ꓿ ꓡꓳ ꓓꓰ ꓖꓳ ꓟ ꓔꓯ ꓢꓲ ꓒꓽ ꓬꓰ-ꓢꓴ ꓡꓱꓸ ꓩꓴ ꓟꓽ ꓐ ꓡ꓿ ꓟꓽ ꓐ ꓡ꓿ ꓐ ꓡ ꓠꓯ ꓪꓴꓸ ꓟ ꓔꓯ ꓙꓵꓻ ꓠ ꓔ ꓪꓳ ꓫꓵꓽ꓿ ꓖꓳ ꓟ ꓙꓵꓻ ꓟ ꓑꓶꓸ ꓓꓴ ꓢꓯꓸ ꓡ ꓟ ꓬꓰ-ꓢꓴ ꓬꓲ ꓢꓯꓼ ꓪꓽ ꓕꓱ ꓟ ꓣꓳ ꓠꓯꓸꓼ ꓗꓪ ꓐꓲ ꓞꓹ ꓟ ꓒꓬꓱꓼ ꓡ꓿ ꓖꓳ ꓟ ꓑꓶꓸ ꓓꓴ ꓤ ꓡ ꓞꓳ ꓣꓳ ꓟ ꓥ ꓬꓰ ꓒꓴ ꓒ ꓬꓰ ꓒꓴ ꓒ ꓕꓳ ꓢꓴ ꓪꓴꓸ ꓟ ꓫꓱꓸ ꓕꓱ ꓡꓱ ꓕꓽ ꓖꓰ ꓐꓯ ꓠꓽ ꓙ ꓖꓴ ꓬꓰ ꓖꓶ꓿ ꓮ ꓔꓲ ꓤ ꓳ' ꓟꓶ ꓗ ꓗ ꓮ ꓡ ꓓꓶꓽ ꓡ ꓓꓶꓽ ꓡ ꓔꓲ ꓬꓰ ꓟꓽ ꓛꓵ ꓟꓽ ꓥ꓿ ꓥꓪ ꓠꓬ ꓥ ꓟꓲ ꓗꓹ ꓛꓲ ꓛꓲ ꓔꓬ ꓐꓯ ꓫꓵ ꓠꓯ ꓮ ꓡꓳ ꓢꓯꓼ ꓕꓲ ꓘꓰꓼ ꓟ ꓙꓳ ꓙꓳ ꓓꓳ-ꓠ ꓕ-ꓟ ꓕꓲ ꓡꓰ ꓬꓲ ꓡꓳ ꓙꓳ ꓬꓲ ꓒ ꓢꓲ ꓕꓲ ꓟ ꓓꓳ ꓙꓳ ꓡꓳ ꓟꓲ ꓟꓲ ꓢꓴ ꓔꓯ ꓐꓶꓽ ꓟꓵ ꓟ ꓖꓲ ꓝꓲ ꓙꓳ ꓟꓽ ꓛꓵ ꓡꓯ ꓗ ꓮ ꓡꓲ ꓗꓪ ꓔꓬ ꓡꓰ ꓣꓳ ꓗꓹ ꓛꓲ ꓠꓸ ꓡꓯ ꓗ ꓠꓴ ꓟꓽ ꓡꓯꓸ ꓫꓵ ꓟꓽ ꓪ ꓖꓬ ꓠꓴ ꓫꓵꓻ ꓥ ꓟꓽ ꓫꓵ ꓡ ꓗ ꓟꓽ ꓫꓵ ꓡ꓿ ꓮ ꓗꓪ ꓔꓬ ꓡꓰ ꓣꓳ ꓢꓯꓸ ꓢꓯꓸ ꓢꓯꓼ ꓙꓳ ꓙꓳ ꓮꓸ ꓫꓵ ꓑꓳꓸ ꓓꓴ ꓟ ꓢꓲ ꓒꓽ ꓬꓰ-ꓢꓴ ꓢꓯꓸ ꓡ ꓟ ꓣꓳ ꓠꓯꓸꓼ ꓗꓪ ꓔꓬ ꓡꓳ꓿ ꓳ ꓘꓰ꓿ ꓮ ꓕꓯ ꓠꓬ ꓢ ꓘꓶꓽ ꓕꓲ ꓘꓶꓽ ꓗꓪ ꓕꓲ ꓗꓪ ꓝꓲ ꓓꓴ ꓐꓴ ꓥ ꓢꓲ ꓒꓽ ꓬꓰ-ꓢꓴ ꓢꓯꓸ ꓡ ꓙꓳ ꓐꓯ ꓕꓯ ꓠꓬ ꓡꓰ ꓗꓷ ꓡꓯ꓿ 24 ꓕꓱ 8 ꓝꓲꓸ ꓗꓪ ꓐꓰ 12 ꓝꓲꓸ꓿ ꓖꓳ ꓡꓱ ꓠꓬ ꓬꓰ-ꓢꓴ ꓐꓯ ꓗꓷ ꓟ ꓐꓯ ꓘꓶꓽ ꓔꓯ ꓬꓲ ꓪꓽ ꓓꓵꓽ ꓙꓽ ꓛꓲ ꓡ ꓢꓲ ꓡꓱ ꓜꓴ ꓗꓪ ꓐꓰ ꓬꓲꓼ ꓙꓰ ꓢꓲ ꓠꓬꓲ ꓕꓱ ꓟꓬ ꓙꓰꓽ ꓟ ꓮꓽ ꓙꓵ ꓠꓬ ꓞꓲ ꓕꓲ ꓣꓳ ꓟ ꓐꓰ ꓠꓱꓸ ꓐꓯꓼ ꓢꓴ ꓔꓯ ꓐꓯ ꓖꓶˍ ꓡꓳ꓿ ꓝꓲ ꓓꓴ ꓐꓴ ꓔꓯ ꓕꓱ ꓡꓱ ꓐꓯ ꓖꓶ ꓢꓴ ꓠꓬ ꓟ-ꓖ-ꓓ-ꓡꓲ ꓢꓴ ꓟ-ꓡꓲ ꓐꓰ ꓬꓳ-ꓦ-ꓠ ꓐꓰ ꓬ-ꓗꓴ ꓬꓲ ꓟꓹ ꓟ ꓟ-ꓡꓲ ꓐꓰ ꓬꓲ ꓪꓽ ꓐꓰ ꓕꓲ ꓪꓺꓼ ꓔꓬ ꓟ ꓠꓱꓸ ꓐꓯꓼ ꓤ ꓟꓶ ꓤ ꓐꓴ ꓥ ꓡꓳ꓿ ꓝꓲ ꓓꓴ ꓐꓴ ꓠꓽ ꓐꓯ ꓘꓶꓽ ꓕꓱ ꓟꓬ ꓟ ꓠꓬ ꓘꓶꓽ ꓖꓳꓽ ꓥ ꓡꓳ꓿ ꓓꓵꓽ ꓙꓽ ꓢꓲ ꓟꓽ ꓙꓲ꓿ ꓖꓳ ꓡꓱ ꓥ ꓟꓲ ꓒꓲ-ꓕꓱ ꓠꓬ ꓡꓱꓼ ꓜꓴ ꓗꓪ ꓔꓷꓹ ꓙꓰ ꓢꓲ ꓡꓱꓼ ꓘꓴ ꓠꓯꓸꓼ ꓗꓪ ꓡꓳꓸ ꓠꓬꓲ ꓠꓬ ꓪꓰ ꓜꓲꓽ ꓟꓶ ꓟꓳꓻ ꓕꓱ ꓓꓴ ꓡꓰ ꓓꓻ ꓟ ꓔꓯ ꓟꓳꓻ ꓡꓳ꓿ ꓖꓳ ꓡꓱ ꓠꓬ ꓬꓲ ꓦꓲ ꓗꓪ ꓬꓲꓼ ꓙꓰ ꓢꓲ ꓒꓬꓱꓼ ꓡ ꓗꓷ ꓟ ꓫꓵꓽ ꓪꓴ ꓔꓯ ꓓꓵꓽ ꓙꓽ ꓟꓶ ꓔꓬ ꓡꓳ꓿ ꓤ ꓟꓶ ꓤ ꓐꓴ ꓔꓯ ꓟꓲ ꓓꓳꓽ ꓖꓶ ꓥꓳ ꓥ꓿ ꓢꓲ ꓒꓽ ꓬꓰ-ꓢꓴ ꓝꓲ ꓓꓴ 12 ꓣꓳ ꓙꓳ ꓕꓲ ꓣꓳ ꓟ ꓠꓬ ꓬꓲ ꓔꓯ ꓪꓴꓽ ꓙꓽ ꓢꓲ ꓫꓴ 11 ꓣꓳ ꓙꓳ ꓢꓲ ꓔꓯ ꓠꓱꓸ ꓐꓯꓼ ꓢꓴ ꓖꓶ ꓙꓳ ꓬꓲ ꓤ ꓟꓶ ꓤ ꓐꓯ ꓛꓲ ꓡ ꓕꓽ ꓮ ꓡꓲ ꓐꓯ ꓙꓲˍ ꓟꓽ ꓙꓲˍ꓿ ꓖ ꓖꓳ ꓠꓯꓸ ꓛꓲ ꓢ ꓘꓳꓼ ꓐꓶꓽ ꓧꓳꓽ ꓚꓳ ꓧꓳꓽ ꓓꓯ ꓧꓳꓽ ꓙꓬ ꓓꓵꓽ ꓙꓽ ꓟꓶ ꓓꓴ ꓬꓲ ꓫꓵꓽ ꓬꓲ ꓟꓳ ꓞꓳ ꓫꓵꓻ ꓔꓯ ꓢꓯꓸ ꓬꓲꓼ ꓡ ꓝꓲˍ ꓟ ꓶꓻ ꓬꓰ ꓪꓽ ꓔꓬ ꓥꓳ꓿ ꓖꓳ ꓡꓱ ꓥ ꓟꓲ ꓢꓲ ꓒꓽ ꓬꓰ-ꓢꓴ ꓔꓯ ꓛꓲ ꓡ ꓕꓯ ꓬꓲ ꓢꓯꓸ ꓬꓲꓼ ꓡ ꓗꓷ ꓐꓯ ꓟꓽ ꓙꓲˍ ꓢꓲ ꓙꓳ꓿ ꓤ ꓟꓶˍ ꓬꓲ ꓪꓴꓸ ꓔꓶ ꓛꓲ ꓢꓴ ꓐꓯ ꓶ ꓡ ꓢꓴ ꓤ ꓟꓶˍ ꓥꓳ꓿ ꓮ ꓟꓶ ꓣꓳ ꓫꓵꓽ ꓪꓴ ꓗꓷ ꓤ ꓟꓶ ꓮꓽ ꓘꓶꓸ ꓡ ꓔꓬ ꓥ꓿ ꓥ ꓮ ꓠꓯ ꓮꓸ ꓫꓵ ꓟꓬꓱꓽ ꓙꓳˍ ꓡꓰ ꓤ ꓚꓬꓹ ꓦꓲ ꓬꓲ ꓮꓽ ꓔꓬ ꓥꓳ꓿ ꓕ ꓕꓯꓽ ꓢꓲ ꓗꓷ ꓔꓬ ꓥꓳ꓿ ꓖꓪ ꓪꓰ ꓤ ꓘꓴ ꓣꓴ ꓗꓷ ꓚꓰꓸ ꓔꓬ ꓥꓳ꓿ ꓣꓳ ꓞꓳ ꓑꓸ ꓥꓳ ꓐꓯ ꓡꓰ ꓥ ꓡ ꓚꓬꓹ ꓓꓳ ꓬꓲ ꓜꓲꓽ ꓟꓬꓱꓽ ꓟ ꓡ ꓝꓮꓲ ꓓꓳ ꓗ ꓥ ꓧꓶꓽ ꓐꓲ ꓞꓳ ꓗ ꓬꓲ ꓧꓶꓽ ꓕꓯ ꓞꓳ ꓔꓶ ꓢꓴ ꓟ ꓠꓬ ꓤ ꓟꓶ ꓥꓳ꓿ ꓮ ꓡꓲ ꓗꓳ ꓓꓯ ꓔꓱꓹ ꓠꓬ ꓔꓶ ꓐ ꓡ ꓠꓹ ꓠꓹ ꓟ ꓗ ꓖꓶ ꓔꓯ ꓕꓲ ꓑꓹ ꓕ ꓓꓳ ꓕꓲ ꓑꓹ ꓖꓳ ꓓꓳ ꓥ ꓤꓰꓽ ꓐꓰ ꓤꓰꓽ ꓥ ꓕꓱ ꓡꓱ ꓔ꓿ ꓖꓳ ꓟ ꓤ ꓟꓶ ꓔꓯ ꓖꓶ ꓔ ꓟ ꓪꓴ-ꓢ ꓡꓯꓼ ꓫꓴ ꓥꓳ꓿ ꓮꓽ ꓘꓶꓸ ꓗ ꓛꓲ ꓥꓳ꓿ ꓡꓯꓼ ꓫꓵ ꓬꓰ ꓡꓯ꓿ ꓖꓳ ꓡꓱ ꓗꓹ ꓟꓲ ꓣꓳ ꓔꓯ ꓚꓱꓸ ꓡ ꓢꓲ ꓤ ꓑꓸ ꓤ ꓕꓲ ꓐꓴ ꓟ ꓣꓳ ꓠꓲꓹ ꓟ ꓡꓶꓸ ꓠ ꓔ ꓐꓷ ꓐꓯ ꓛꓲ ꓡ ꓕꓯ ꓮ ꓥ ꓐꓴ ꓡꓯ ꓐꓯ ꓟ ꓮꓸ ꓫꓵ ꓟ ꓥ ꓠꓬ ꓣꓳ ꓔꓯ ꓮꓸ-ꓢꓯꓸ-ꓟꓷ ꓗꓷ ꓡꓰ ꓥ꓿ ꓪ ꓕꓯ ꓠꓬ ꓪꓯꓸ-ꓢꓲ ꓖꓳ ꓫꓵ ꓘꓳ-ꓪꓲ ꓪꓯꓸ-ꓢꓲ ꓖꓶ ꓟꓽ ꓙꓳ ꓚ ꓟꓽ ꓙꓳ ꓐꓳ ꓓꓳ ꓟꓶ ꓔꓯꓹ ꓔꓯꓹ ꓗꓷ ꓡꓰ ꓝꓲ ꓠꓹ ꓟꓽ ꓔ ꓟꓽ ꓥ꓿ ꓖꓳ ꓡꓱ ꓥ ꓟꓲ ꓡꓲ ꓢꓴ ꓚ ꓟꓲꓽ ꓪ ꓡꓰ ꓐꓯ ꓥꓳ꓿ ꓕꓱ ꓢꓲꓽ ꓫꓬ ꓕꓳ ꓶ ꓕꓱ ꓠꓬ ꓖꓶ ꓡ ꓶ ꓪ ꓚ ꓡꓲ ꓢꓴ ꓚ ꓟꓲꓽ ꓪ ꓡꓲ ꓢꓴ ꓚꓲ ꓟꓲꓽ ꓪ ꓐꓯ ꓕꓯ ꓠꓬ ꓞꓳ ꓑ ꓟ ꓠꓬ ꓞꓳ ꓟꓶ ꓞꓳ ꓛꓲ ꓙꓳ꓿ ꓖꓳ ꓕꓯ ꓦꓲ ꓧꓪ ꓗꓪ ꓧꓪ ꓕꓯ ꓥ ꓦꓲ ꓗꓪ ꓗꓪ ꓧꓪ ꓕꓯ ꓤ ꓟꓶ ꓤ ꓠꓲꓹ ꓒꓴ ꓠꓲꓹ ꓟꓽ ꓒꓴ ꓐꓯ ꓟ ꓡꓰ ꓗꓪ ꓚꓳ ꓛꓬꓼ ꓗꓬ ꓐꓯ ꓕꓯ ꓠꓬ ꓪꓴꓸ ꓑ ꓡ ꓗꓪ ꓟ ꓘꓳꓼ ꓝꓲ ꓙꓳ꓿ ꓬꓲ ꓚꓬ ꓓꓴ ꓕꓲ ꓘꓶꓹ ꓘꓳꓼ ꓕꓯ ꓮ ꓡꓲ ꓐꓯ ꓟꓽ ꓗꓴꓸ ꓐꓯ ꓕꓽ ꓠꓱ ꓙꓳ ꓕꓽ ꓠꓱ꓿ ꓔꓳ ꓘꓳ ꓮ ꓡ ꓐꓯ ꓗꓴꓸ ꓐꓯ ꓪꓴꓸ ꓟ ꓡ ꓢꓲ ꓥ ꓙꓳ꓿ ꓬꓲ ꓪꓴꓸ ꓠꓶ ꓟ ꓔꓯ ꓜꓲꓽ ꓓꓻ ꓢꓲ ꓙꓳ꓿ ꓮ ꓡꓲ ꓢꓲ ꓒꓽ ꓬꓰ-ꓢꓴ ꓬꓲ ꓝꓲ ꓓꓴ ꓐꓴ ꓖꓶ ꓔꓯ ꓕꓯ ꓕꓯ ꓕꓽ ꓟ ꓥ꓿ ꓖꓳ ꓡꓱ ꓥ ꓟꓲ ꓟꓽ ꓓ ꓔꓯ ꓡꓳꓹ ꓬꓰ ꓢꓴ ꓟ ꓠꓲ ꓒꓲ-ꓕꓱ ꓥꓳ꓿ ꓒꓲ-ꓕꓱ ꓮꓸ ꓫꓵ ꓐꓯ ꓬꓰ ꓐꓰ ꓠꓬꓲ ꓐꓶ ꓦ ꓑ ꓒ ꓙꓳ ꓡ ꓐꓯ ꓬꓲ ꓗꓷ ꓒ ꓫꓵ ꓙꓳ꓿ ꓳ ꓟ ꓑ ꓙꓽ ꓔꓯ ꓔꓷꓹ ꓬꓰ ꓙꓳ꓿ ꓒꓲ-ꓕꓱ ꓥ ꓮ ꓚ ꓟꓲꓽ ꓪ ꓐꓯ ꓕꓯ ꓠꓬ ꓒꓲ-ꓕꓱ ꓥ ꓟꓲ ꓢꓲ ꓒꓽ ꓬꓰ-ꓢꓴ ꓔꓯ ꓟꓳꓽ ꓢꓴ ꓤ ꓟꓶ ꓤ ꓗꓸ ꓠꓯ ꓥꓳ ꓟꓲ ꓬꓲ ꓥꓳ꓿ ꓮ ꓕꓯ ꓕꓱ ꓟ ꓗꓪ ꓚꓳ ꓣꓳ ꓔꓱꓹ ꓠꓬꓲ ꓕꓯ ꓠꓲꓹ ꓟꓲ ꓣꓳ ꓐꓱ ꓶ ꓢꓳ ꓓꓴ ꓢꓲ ꓒꓽ ꓬꓰ-ꓢꓴ ꓢꓯꓸ ꓡꓺꓳ ꓐꓯ ꓕꓯ ꓮ ꓔꓲ ꓔꓯꓹ ꓔꓯꓹ ꓔ ꓢꓲ ꓮꓽ ꓘꓶꓸ ꓟꓬꓹ ꓮꓽ ꓘꓶꓸ ꓟꓬꓹ ꓟ ꓔꓯꓹ ꓔꓯꓹ ꓔ ꓢꓴ ꓢꓯꓸ ꓡ ꓑꓮꓲ ꓖꓬ ꓐꓯ ꓑꓯꓹ ꓬꓲ ꓕꓲ ꓖꓶ ꓖꓬ ꓙꓲ ꓙꓲ-ꓢꓴ ꓖꓬ ꓟ ꓥ꓿ ꓑꓯꓹ ꓜꓽ ꓟ ꓜꓽ ꓠꓲꓹ ꓫꓵ꓾ ꓑꓯꓹ ꓧꓪ ꓟ ꓜꓽ ꓠꓲꓹ ꓫꓵ꓾ ꓑꓯꓹ ꓟꓳꓼ ꓟ ꓜꓽ ꓠꓲꓹ ꓫꓵ꓾ ꓑꓯꓹ ꓠꓯꓸ ꓩꓴ ꓟ ꓜꓽ ꓠꓲꓹ ꓫꓵ꓾ ꓖꓳ ꓡꓱ ꓥ ꓟꓲ ꓢꓲ ꓒꓽ ꓬꓰ-ꓢꓴ ꓔꓯ ꓢꓷꓸ ꓢꓲ ꓠꓲ ꓠꓲꓹ ꓟ ꓘꓴꓽ ꓒ ꓐꓲ ꓙꓳ ꓢꓲ ꓬꓲ ꓢꓯꓸ ꓡ ꓟ ꓑꓶꓸ ꓓꓴ ꓥꓪ ꓑꓯꓽ ꓕꓲ ꓬꓰ ꓔꓬ ꓥ꓿ ꓥꓪ ꓑꓯꓽ ꓕꓲ ꓟ ꓬꓰ ꓡꓳ ꓟꓽ ꓞꓲ ꓥꓪ ꓕꓲ ꓠꓬꓲ ꓡꓰ ꓕꓲ ꓠꓬꓲ ꓡ ꓞꓳ ꓣꓳ ꓟ ꓢꓲ ꓒꓽ ꓬꓰ-ꓢꓴ ꓢꓯꓸ ꓡ ꓟ ꓐꓱ ꓶ ꓬꓲ ꓗꓸ ꓚꓵ ꓥ ꓬꓲ ꓢꓷꓸ ꓡꓰ ꓓꓴ ꓢꓷꓸ ꓙ ꓟꓳ ꓙ ꓢꓴ ꓐꓯˍ ꓟ ꓟꓽ ꓬꓰ ꓔꓬ꓿ ꓮ ꓡ ꓜꓽ ꓖꓴ ꓟꓳˍ ꓐꓯ ꓣꓳ ꓧꓶꓸ ꓕꓯ ꓔꓶ ꓣꓴ꓾ ꓣꓴ ꓖꓴ ꓟꓳˍ ꓣꓳ ꓧꓶꓸ ꓕꓯ ꓣꓴ꓾ ꓟꓽ ꓓ ꓟꓽ ꓢ ꓗꓷ ꓡꓰ ꓐꓯ ꓢꓴ ꓔꓯ ꓑꓲꓹ ꓗ ꓩꓴ ꓥꓪ ꓣꓴ꓿ ꓕꓱ ꓡꓱ ꓬꓰ ꓠꓹ ꓕꓱ ꓟ ꓠꓽ ꓢꓯꓸ ꓡ ꓢꓴ ꓢꓲ ꓒꓽ ꓬꓰ-ꓢꓴ ꓠꓯꓸꓼ ꓗꓪ ꓟꓽ ꓔꓬ ꓐꓯ ꓧꓪ ꓠꓲ ꓕꓱ ꓡꓱ ꓬꓰ ꓫꓵ꓿ ꓮ ꓟ ꓑꓶꓸ ꓓꓴ ꓣꓳ ꓟꓸ ꓒ ꓐꓴ ꓘꓴ ꓞꓳ ꓗꓪ ꓧꓳꓽ ꓢꓴ ꓟꓳ ꓢꓴ ꓐꓴ ꓟ ꓢꓲ ꓒꓽ ꓬꓰ-ꓢꓴ ꓢꓯꓸ ꓡ ꓟ ꓬꓲ ꓶ ꓓꓳ ꓫꓱꓹ ꓓꓳ ꓬꓲ ꓦ ꓣꓳ ꓠꓯꓸꓼ ꓗꓪ ꓔꓬ ꓟꓽ ꓔꓬ ꓧꓪ ꓠꓲ ꓮꓸ ꓫꓵ ꓡꓰ ꓖꓽ ꓖꓶ ꓟꓽ ꓗꓴꓸ ꓖꓽ ꓖꓶ ꓙꓵꓹ ꓟ ꓛꓲ ꓡꓳ꓿ ꓕꓲ ꓟꓬ ꓖꓴ ꓟꓬ ꓐꓯ ꓗꓷ ꓒꓶꓻ ꓟꓸ ꓖꓶ ꓗꓷ ꓥꓳ ꓠꓴ ꓐꓯˍ ꓟ ꓥ ꓠꓽ ꓥꓳ ꓖꓳ ꓗꓷ ꓥꓪ ꓟꓽ ꓓ ꓐꓳ꓿ ꓔꓳꓹ ꓦꓳ ꓟ ꓬꓲ ꓧꓶ ꓮꓸ ꓫꓵ ꓑꓶꓸ ꓓꓴ ꓢꓲ ꓒꓽ ꓬꓰ-ꓢꓴ ꓢꓯꓸ ꓡ ꓟ ꓔꓯ ꓠꓴ ꓠꓯꓸꓼ ꓗꓪ ꓬꓲ ꓚꓰ ꓟꓽ ꓣꓱꓽ ꓡꓯ꓿ ꓬꓲꓼ ꓤ ꓠꓬꓲ ꓤ ꓐꓴ ꓬꓴ-ꓕꓴ ꓗꓪ ꓛꓳꓽ ꓔꓬ ꓢꓴ ꓐꓴ ꓣꓳ ꓘꓴ ꓞꓳ ꓔꓱꓹ ꓠꓬꓲ ꓣꓳ ꓟꓵꓽ ꓣꓳ ꓡꓳ ꓔꓱꓹ ꓠꓬꓲ ꓮ ꓟꓬ ꓘꓳꓼ ꓛꓲ ꓶꓻ ꓧꓳ ꓒꓴ ꓡ ꓦ ꓙꓲ ꓟꓽ ꓞꓲ ꓢ ꓟꓵꓽ ꓙꓲ ꓜꓴꓻ ꓙꓲ ꓠꓲ ꓟꓽ ꓓꓻ ꓡꓯ ꓗ ꓣꓳ ꓔꓯ ꓙꓲ ꓛꓲ ꓡ ꓕꓯ ꓕꓲ ꓠꓬꓲ ꓢꓲ ꓠꓬ ꓪꓴ ꓢꓺ ꓕꓱ ꓙꓬ ꓡꓯ ꓐꓯ ꓠꓱꓸ ꓐꓯꓼ ꓠꓱꓸ ꓜꓲ ꓪꓽ ꓧꓳ ꓟꓽ ꓙꓲ꓾ ꓠꓱꓸ ꓐꓯꓼ ꓠꓱꓸ ꓜꓲ ꓙꓲ ꓗꓪ ꓪꓽ ꓧꓳ ꓟꓽ ꓙꓲ꓾ ꓕꓲ ꓑ ꓪꓽ ꓪꓽ ꓧꓳ ꓗ ꓡꓯ꓿ ꓪꓽ ꓧꓳ ꓢꓲ ꓙꓳ ꓟꓽ ꓓ ꓡꓯ ꓪ ꓙꓰ ꓡꓯ꓿ ꓮꓸ ꓫꓵ ꓟꓽ ꓙꓳ ꓗꓷ ꓗꓷ ꓩꓴ ꓟ ꓐꓯ ꓡꓯ ꓟꓯꓻ ꓢꓲ ꓛꓶꓸ ꓡꓯ꓿ ꓥꓪ ꓠꓴ ꓬꓴ-ꓓ-ꓬ ꓟꓵꓽ ꓗꓪ ꓚꓳ ꓓꓯ ꓬꓰ ꓥꓳ꓿ ꓮꓸ ꓫꓵ ꓟꓽ ꓙꓳ ꓠꓬꓲꓽ ꓒꓯꓼ ꓔꓯꓹ ꓢꓲ ꓓꓯ ꓬꓰ ꓥꓳ ꓥꓪ ꓗꓷ꓿ ꓪꓴꓸ ꓡꓰ ꓬꓰ ꓡꓯ ꓐꓯ ꓫꓵꓽ ꓠꓯ ꓡꓳ ꓟꓲ ꓟꓵ ꓕꓲ ꓕꓲ ꓗꓴꓷꓼ ꓡꓱꓸꓼ ꓗꓪ ꓕꓯ ꓟꓵ ꓕꓲ ꓗꓴꓷꓼ ꓡꓱꓸꓼ ꓗꓪ ꓣꓳ ꓢꓯꓼ ꓕꓵꓼ ꓡꓯ꓿ ꓕꓲ ꓑ ꓟꓳ ꓦ ꓕꓲ ꓒꓳꓹ ꓗꓪ ꓶꓼ ꓓꓴ ꓫꓸ ꓓꓴ ꓬꓲ ꓝꓲ ꓠꓱꓸ ꓐꓯꓼ ꓢꓴ ꓗꓳ ꓡꓳ ꓗꓪ ꓙꓲˍ ꓟ ꓓꓳꓽ ꓟꓽ ꓙꓳ꓿ ꓣꓳ ꓠꓯꓸꓼ ꓗꓪ ꓙꓲˍ ꓟ ꓓꓳꓽ ꓙꓳˍ ꓡꓳ꓿ ꓦꓲ ꓠꓬꓲ ꓕꓲ ꓢꓲ ꓫꓵꓽ ꓐꓯ ꓥ ꓟꓲ ꓠꓴ ꓔꓬ ꓡꓳ꓿ ꓮ ꓟ ꓑꓶꓸ ꓓꓴ ꓣꓳ ꓧꓪ ꓒꓴ ꓥꓪ rest in peace ꓐꓰ rest in Christ ꓢꓲ ꓒꓽ ꓠꓯꓸꓼ ꓗꓪ ꓢꓲ ꓡꓲ ꓪꓴꓽ ꓧꓶ ꓠꓽ ꓬꓳ꓿ ꓙꓲ-ꓢꓴ ꓠꓯꓸꓼ ꓗꓪ ꓪꓴꓽ ꓧꓶ ꓠꓽ ꓬꓳ ꓐꓰ ꓠꓱꓸ ꓐꓯꓼ ꓢꓴ ꓪꓴꓽ ꓧꓶ ꓠꓽ ꓬꓰ ꓟ ꓙꓳˍ ꓠꓬ ꓘꓳ ꓥꓪ ꓠꓬ ꓟꓳꓻ ꓡ ꓟꓽ ꓜꓽ ꓪ ꓐꓯˍ ꓟ ꓬꓲ ꓙꓬ ꓓꓳ ꓓꓴ ꓡꓰ ꓟꓽ ꓙꓳˍ ꓐꓯˍ ꓟ ꓚ ꓚ ꓪꓴ-ꓢ ꓟꓽ ꓢꓷꓸ ꓚꓬꓴ ꓐꓯ ꓠꓲ ꓬꓲ ꓙꓬ ꓢꓲ ꓐꓯˍ ꓟ ꓡ-ꓢ-ꓣꓳ ꓟꓸ ꓟꓲ ꓥꓪ ꓢꓲ ꓒꓽ ꓬꓰ-ꓢꓴ ꓐꓯ ꓟꓸ ꓶ ꓡ ꓕꓽ ꓡꓰ ꓐꓯˍ ꓚꓬꓴ ꓔꓬ ꓢꓲ ꓮ ꓪꓴꓸ ꓐꓯ ꓬꓲ ꓙꓬ ꓟ ꓕꓱ ꓗꓪ ꓥꓪ ꓟꓷꓽ ꓠꓷꓹ ꓗꓪ ꓔꓬ ꓗꓷ ꓩꓴ ꓡꓯ ꓐꓯˍ ꓗꓷ ꓟꓽ ꓠꓹ ꓐꓯ ꓫꓵ ꓫꓵꓻ ꓡꓰ ꓟꓽ ꓫꓵ꓾ ꓫꓵꓻ ꓠꓲꓹ ꓫꓵ ꓶ ꓫꓵꓻ ꓟꓽ ꓠ꓾ ꓫꓸ ꓙꓵ ꓕꓲ ꓞꓲꓼ ꓕꓲ ꓑ ꓖꓳ ꓡꓱ ꓔ ꓐꓯ ꓫꓵ꓿ ꓖꓳ ꓟ ꓑꓶꓸ ꓓꓴ ꓬꓲꓼ ꓤ ꓠꓬꓲ ꓤ ꓐꓴ ꓠꓬꓲꓸ ꓠꓬꓲ ꓣꓳ ꓐꓱ ꓶ ꓶꓻ ꓓꓽ ꓟ ꓢꓲ ꓒꓽ ꓬꓰ-ꓢꓴ ꓢꓯꓸ ꓡ ꓟ ꓕꓲ ꓡꓰ ꓐꓰ ꓣꓳ ꓔꓯ ꓶꓻ ꓙꓳˍ ꓡꓳ꓿ ꓮꓸ ꓫꓵ ꓶꓻ ꓙꓳˍ ꓣꓳ ꓶꓼ ꓓꓳ ꓫꓱꓹ ꓓꓳ ꓕꓱ ꓟ ꓣꓳ ꓠꓯꓸꓼ ꓗꓪ ꓡꓯꓸ ꓓꓳ ꓡ ꓝꓲ꓿ ꓢꓲ ꓒꓽ ꓬꓰ-ꓢꓴ ꓫꓵꓻ ꓟ ꓗꓪ ꓐꓰ ꓢꓯꓸ ꓡ ꓟ ꓡꓰ ꓐꓰ ꓣꓳ ꓥ ꓟꓲ ꓞꓳ ꓢꓯꓸ ꓬꓰ ꓡꓯ ꓥ꓿ ꓬꓲ ꓠꓲꓹ ꓟ ꓬꓲ ꓟ ꓔꓲ ꓶꓼ ꓓꓳ ꓫꓱꓹ ꓓꓳ ꓬꓲ ꓠꓲꓹ ꓟ ꓔꓯ ꓣꓳ ꓟꓶ ꓡꓰ ꓝꓲ꓿ ꓮꓽ ꓔꓳ ꓕꓯꓽ ꓢꓲ ꓗꓪ ꓩꓲ-ꓡꓲ ꓗꓪ ꓡꓰ ꓕꓽ ꓬꓰ꓿ ꓠꓲꓹ ꓟꓲ ꓦꓬꓼ ꓠꓬꓲ ꓗꓪ ꓩꓲ-ꓡꓲ ꓔꓯ ꓡꓰ ꓖꓼ ꓢꓲ ꓠꓲ ꓬꓲ ꓔꓬ ꓢꓳ ꓗꓷ ꓙꓳ꓿ ꓦ ꓣ ꓑ ꓑ ꓦ ꓣ ꓑ ꓩꓮꓲ ꓩꓮꓲ ꓐꓯ꓿ ꓮ ꓐꓳ ꓟ ꓛꓲ ꓩꓮꓲ ꓮ ꓔꓳ ꓐꓯ ꓡ ꓖꓼ ꓟ ꓶꓼ ꓓꓳ ꓫꓱꓹ ꓓꓳ ꓟꓬꓱꓽ ꓟ ꓢꓲ ꓒꓽ ꓬꓰ-ꓢꓴ ꓬꓲ ꓝꓲ ꓓꓴ ꓐꓴ ꓔꓯ ꓡꓯꓼ ꓙꓱ ꓢꓲ ꓣꓳ ꓗꓸ ꓠꓯꓸ ꓕꓲ ꓚ ꓕꓲ ꓚ ꓡꓯꓼ ꓙꓱ ꓩꓴ ꓡ ꓟ ꓔꓯ ꓗꓽ ꓣꓳ ꓕꓲ ꓢꓲ ꓠꓲ ꓢꓲ ꓒꓽ ꓬꓰ-ꓢꓴ ꓢꓯꓸ ꓡ ꓟ ꓡꓰ ꓐꓰ ꓣꓳ ꓥ ꓟꓲ ꓢꓯꓸ ꓡ ꓟ ꓖꓳ ꓐꓯ ꓔꓯ ꓦ ꓡꓱ ꓐꓳ ꓢꓲ ꓠꓲꓹ ꓟꓲ ꓥ ꓟꓲ ꓢꓯꓸ ꓔꓬ ꓢꓴ ꓡꓰ ꓐꓰ ꓢꓯꓸ ꓔꓬ ꓡꓯ ꓐꓰ ꓢꓯꓼ ꓖꓶ ꓠꓲꓹ ꓫꓵ ꓡꓳ꓿ ꓘꓶꓻ ꓫꓸ ꓟꓳ꓿